ꓤ ꓫꓱꓸ ꓤ ꓠꓱ ꓐꓴ ꓜꓽ ꓘꓹ ꓠꓹ ꓟ ꓮ ꓐꓽ ꓮ ꓟ ꓣꓱꓽ ꓢꓴ ꓐꓴ ꓮ ꓡꓲ ꓐꓰ ꓟꓸ ꓖꓶ ꓑꓱ ꓖꓶ ꓠꓯꓹ ꓡ ꓐꓯˍ ꓟ ꓚꓱꓹ ꓗꓪ ꓐꓰ ꓞꓶꓻ ꓙ ꓟꓳ ꓙ ꓩꓴ ꓡ ꓥꓳ꓿ ꓮ ꓐꓽ ꓮ ꓟ ꓣꓱꓽ ꓢꓴ ꓐꓴ ꓙꓵꓽ ꓪ ꓙꓳˍ ꓟ ꓡꓰ ꓐꓰ ꓤ ꓠꓱ ꓤ ꓐꓴ ꓞꓲꓼ ꓣꓳˍ ꓟ ꓕꓲ ꓙꓵꓹ ꓗꓪ ꓦꓴꓸ ꓐꓯˍ ꓟ ꓦꓲ ꓘꓴꓽ ꓗꓪ ꓔꓬ ꓕꓯ ꓜꓽ ꓘꓹ ꓠꓹ ꓟ ꓙꓲˍ ꓟ ꓚꓱꓹ ꓗꓪ ꓞꓳ ꓫꓱꓽ ꓠꓹ ꓟ ꓔꓯ ꓙꓲꓻ ꓙꓽ ꓟꓸ ꓖꓶ ꓪ ꓡꓰ ꓝꓲ꓿ ꓮ ꓐꓽ ꓮ ꓟ ꓣꓱꓽ ꓢꓴ ꓐꓴ ꓡꓰ ꓕꓱ ꓡꓱ ꓟꓸ ꓖꓶ ꓦ ꓢꓴ ꓤ ꓠꓱ ꓤ ꓕꓲ ꓣꓳ ꓠꓬ ꓬꓲ ꓪꓽ ꓪꓴꓽ ꓡ ꓕꓯ ꓥ ꓟꓲ ꓚꓳ ꓡꓳ ꓚꓳ ꓫꓵ ꓗꓪ ꓙꓳˍ ꓟ ꓮꓽ ꓙꓵ ꓔꓯ ꓙꓲˍ ꓟ ꓔꓯ ꓡꓰ ꓡꓳꓸ ꓟꓳ ꓗꓴꓸ ꓢꓴ ꓒꓬꓱꓼ ꓡ ꓢꓲ ꓬꓲ ꓪꓽ ꓜꓶꓻ ꓔꓯ ꓗꓸ ꓛꓲ ꓛꓲ ꓔꓬ ꓗꓴꓸ ꓢꓴ ꓒꓬꓱꓼ ꓡ ꓥꓳ꓿ ꓟꓽ ꓫꓱꓸ ꓡꓯꓽ ꓧꓳˍ ꓟ ꓦꓲ ꓘꓴꓽ ꓡ ꓞꓳ ꓗꓪ ꓐꓰ ꓣꓳ ꓚꓲ ꓛꓬ ꓦꓲ ꓘꓴꓽ ꓕꓲ ꓟ ꓔꓶ ꓢꓲ ꓪꓴꓽ ꓡ ꓟꓴ ꓡ ꓕꓯ ꓤ ꓠꓱ ꓤ ꓐꓴ ꓔꓯ ꓠꓲꓹ ꓠꓴ ꓗꓴꓸ ꓢꓴ ꓡ ꓞꓳ ꓮꓽ ꓟꓬꓹ ꓔꓯ ꓘꓳ ꓣꓴ ꓗꓴꓸ ꓠꓽ ꓟꓸ ꓖꓶˍ ꓟ ꓥ ꓟꓲ ꓚꓲ ꓛꓬ ꓤ ꓠꓱ ꓤ ꓐꓴ ꓜꓽ ꓘꓹ ꓡ ꓝꓲˍ ꓟ ꓐꓯ ꓓꓻ ꓡ ꓝꓲˍ ꓟ ꓥꓳ꓿ ꓮ ꓐꓽ ꓮ ꓟ ꓣꓱꓽ ꓢꓴ ꓐꓴ ꓠꓬ ꓣꓳ ꓤ ꓣꓳ ꓠꓱ ꓔꓯ ꓗ ꓫꓵ ꓙꓳˍ ꓟ ꓡꓰ ꓐꓰ ꓙꓵꓽ ꓪ ꓙꓳˍ ꓟ ꓡꓰ ꓐꓰ ꓞꓲꓼ ꓣꓳˍ ꓕꓯ ꓡꓰ ꓬꓲ ꓪꓽ ꓠꓲꓹ ꓟ ꓬꓲ ꓪꓽ ꓪꓴꓸ ꓠꓶꓸ ꓗꓪ ꓙꓲˍ ꓟ ꓚꓱꓹ ꓮꓽ ꓘꓶꓸ ꓔꓯ ꓟꓸ ꓖꓶ ꓪ ꓠꓬ ꓟꓬ ꓠꓬ ꓙꓲˍ ꓡꓳ꓿ ꓮ ꓡꓲ ꓗꓸ ꓠꓬꓲ ꓥ ꓐꓯ ꓠꓬ ꓞꓲꓼ ꓣꓳˍ ꓟ ꓕꓲ ꓙꓵꓹ ꓗꓪ ꓢꓷꓸ ꓢ ꓟ ꓑꓶꓸ ꓓꓴ ꓠꓬꓲ ꓥꓳ꓿ ꓕꓲ ꓐꓱ ꓮ ꓐꓽ ꓮ ꓟ ꓣꓱꓽ ꓢꓴ ꓐꓴ ꓠꓬ ꓥꓪ ꓤ ꓠꓬ ꓞꓲꓼ ꓣꓳˍ ꓢꓲꓽ ꓟ ꓪꓴꓸ ꓠꓬꓲ ꓮꓸ ꓫꓵ ꓥ ꓟꓲ ꓟꓽ ꓢꓷꓸ ꓐꓰ ꓐꓯ ꓢꓲ ꓤ ꓠꓱ ꓤ ꓐꓴ ꓬꓲ ꓪꓽ ꓮ ꓡꓲ ꓔꓬ ꓠꓲꓹ ꓫꓵˍ ꓮ ꓡꓲ ꓜꓽ ꓠꓲꓹ ꓫꓵˍ ꓪ ꓡꓰ ꓔꓬ ꓝꓲˍ ꓟ ꓮ ꓐꓽ ꓮ ꓟ ꓪꓴꓽ ꓥ ꓟꓲ ꓔꓬ ꓡꓳ꓿ ꓕꓱ ꓡꓱ ꓔꓬ ꓝꓲˍ ꓟ ꓠꓬ ꓡ ꓠꓹ ꓟ ꓗꓪ ꓮ ꓐꓽ ꓮ ꓟ ꓣꓱꓽ ꓢꓴ ꓐꓴ ꓥ ꓟꓲ ꓫꓸ ꓡ ꓥꓳ꓿ ꓣꓳ ꓤ ꓣꓳ ꓠꓱ ꓐꓴ ꓐꓱ ꓶ ꓥ ꓟꓲ ꓮꓸ ꓫꓵˍ ꓟꓲ ꓙꓲ ꓖꓴ ꓟꓽ ꓙꓳ ꓗꓷ ꓡꓰ ꓡ ꓥꓳ꓿ ꓬꓲ ꓪꓽ ꓪꓴꓸ ꓠꓶˍ ꓐꓰ ꓠꓲꓹ ꓟ ꓗꓪ ꓙꓲˍ ꓟ ꓚꓱꓹ ꓔꓯ ꓗꓷ ꓐ ꓡ ꓠꓹ ꓟ ꓟꓸ ꓖꓶ ꓪ ꓡꓰ ꓝꓲ꓿ ꓟꓽ ꓞꓲ ꓤ ꓠꓱ ꓤ ꓐꓴ ꓠꓬ ꓢꓳ ꓣꓳ ꓢꓴ ꓥ ꓟ ꓐꓰ ꓮ ꓐꓽ ꓮ ꓟ ꓣꓱꓽ ꓢꓴ ꓐꓴ ꓠꓬ ꓟꓸ ꓒ ꓟꓸ ꓟ ꓥ ꓟ ꓔꓯ ꓥ ꓟꓲ ꓢꓷꓸ ꓡꓰ ꓠꓽ ꓟꓸ ꓖꓶ ꓠꓽ ꓗꓹ ꓡꓳ꓿ ꓕꓲ ꓗ ꓕꓲ ꓧꓪꓹ ꓮ ꓐꓽ ꓮ ꓟ ꓟꓽ ꓠꓲꓹ ꓫꓵˍ ꓟ ꓟꓬꓱꓽ ꓬꓰ ꓡ ꓕꓲ ꓥꓪ ꓤ ꓥꓪ ꓠꓱ ꓕꓱ ꓡꓱ ꓬꓰˍ ꓟ ꓠꓬ ꓮ ꓡꓲ ꓗꓸ ꓠꓬꓲ ꓥ ꓬꓲ ꓪꓽ ꓡꓰ ꓧꓪꓹ ꓟ ꓛꓳꓽ ꓒꓯꓹ ꓠꓬ ꓮ ꓡꓲ ꓫꓵꓽ ꓥ ꓡ ꓐꓯˍ ꓟ ꓮ ꓐꓽ ꓮ ꓟ ꓣꓱꓽ ꓢꓴ ꓐꓴ ꓚꓲ ꓚ ꓢꓲ ꓟꓽ ꓔꓱꓹ ꓟꓽ ꓙꓲˍ ꓟ ꓛꓳꓽ ꓒꓯꓹ ꓐꓴ ꓐꓰ ꓪꓽ ꓡꓰ ꓧꓳ ꓔꓬ ꓐꓷˍ ꓠꓬ ꓐ ꓡ ꓟ ꓕꓲ ꓒꓳꓹ ꓗꓪ ꓐꓰ ꓟꓽ ꓪꓽ ꓡꓰ ꓧꓳ ꓠ ꓬꓰ ꓖꓶ ꓠꓽ ꓗꓹ ꓡꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓽ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓚ ꓢꓴ ꓠꓽ ꓡꓳ ꓖꓰ ꓓꓴ ꓬꓰ ꓡꓯ ꓮꓽ ꓙꓵ ꓢꓴ ꓧꓪ ꓧꓪ ꓔꓬ꓿